ꓮꓽ ꓙꓵ ꓢꓴ ꓔꓯ ꓧꓪ ꓧꓪ꓿ ꓠꓬꓲꓸ ꓠꓬꓲ ꓟꓸ ꓓꓳꓽ ꓔꓯ RVA ꓡꓲ ꓢꓴ ꓢꓯꓼ ꓗꓪ ꓐꓰ ꓑꓯꓹ ꓑꓶ ꓩꓴ ꓡ ꓥꓳ꓿ ꓓꓳꓽ ꓫꓵꓽ ꓕꓲ꓾ ꓟꓬ-ꓟ ꓐꓰ ꓮ-ꓩ-ꓖ-ꓠꓷ-ꓢ-ꓔꓯ ꓗꓪ ꓙꓳˍ ꓟ ꓤ ꓠꓱ ꓤ ꓐꓴ ꓐꓱ ꓶ ꓙ-ꓑꓯ ꓐꓴ ꓡꓰ USA ꓓꓳ ꓡ 300,000 ꓟꓽ ꓞꓲ ꓬꓲꓻ ꓙ ꓗꓷ ꓟ ꓓꓴ꓿ ꓓꓳꓽ ꓫꓵꓽ ꓠꓬꓲ꓾ ꓑꓴ-ꓓ-ꓳ ꓔꓲ ꓒ ꓙꓴ ꓔꓶꓸ ꓗꓪ ꓔꓬ ꓟ ꓤ ꓠꓱ ꓤ ꓐꓴ ꓢꓳ ꓜꓲꓼ ꓓꓴ ꓬꓰˍ ꓟ ꓓꓴ꓿ ꓓꓳꓽ ꓫꓵꓽ ꓢ꓾ ꓑꓲ-ꓣꓴ ꓗꓪ ꓗꓴꓷꓼ ꓟꓽ ꓢꓲ ꓡꓲ ꓟ ꓑꓶꓸ ꓓꓴ ꓙꓲ ꓙꓲ ꓟ ꓟꓯꓼ ꓒ ꓞꓳ ꓣꓳ ꓬꓲꓻ ꓙ ꓡꓳ ꓘꓴꓽ ꓗꓪ ꓫꓵꓻ ꓟ ꓓꓴ꓿ ꓓꓳꓽ ꓫꓵꓽ ꓕꓲ ꓔꓯ ꓐꓰ ꓟꓴ ꓗꓷ ꓩꓴ ꓡ ꓥꓳ꓿ ꓙ-ꓑꓯ ꓗꓴꓷꓼ ꓠꓬ ꓟꓬ-ꓟ ꓐꓰ ꓮ-ꓩ-ꓖ-ꓠꓷ-ꓢ-ꓔꓯ ꓗꓪ ꓙꓳˍ ꓟ ꓤ ꓠꓱ ꓤ ꓐꓴ ꓢꓷꓸ ꓠꓲꓹ ꓢꓳ ꓓꓴ ꓧꓪꓽ ꓗꓳ ꓓꓴ ꓔꓬ ꓢ ꓓꓴ ꓐꓰ ꓮ ꓦ ꓣ ꓖꓶ ꓓꓴ ꓐꓱ ꓶ USA ꓓꓳ ꓡ 300,000 ꓟꓽ ꓞꓲ ꓬꓲꓻ ꓙ ꓗꓷ ꓟ ꓔꓯ ꓬꓴ-ꓠꓲ-ꓢꓯꓸ ꓡꓰ ꓓꓳꓽ ꓐꓯ ꓑꓶ ꓔ ꓟ ꓗꓪ ꓐꓰ ꓢꓲ ꓪꓽ ꓡꓳ꓿ ꓬꓴ-ꓠꓲ-ꓢꓯꓸ ꓗꓪ ꓧꓳꓽ ꓣꓱꓽ ꓢꓴ ꓕꓲ ꓣꓳ ꓥ ꓟ ꓗꓷ-ꓣꓷ ꓦꓴ ꓫꓴꓸ ꓠꓬ ꓟꓬ-ꓟ ꓐꓰ ꓮ-ꓩ-ꓖ-ꓠꓷ-ꓢ-ꓔꓯ ꓔꓯ ꓗꓴꓷꓼ ꓐꓴ ꓗꓪ ꓙꓳˍ ꓟ ꓤ ꓠꓱ ꓤ ꓐꓴ ꓐꓱ ꓶ ꓓꓳ ꓡ 300,000 ꓟꓽ ꓞꓲ ꓬꓲꓻ ꓙ ꓗꓷ ꓟ ꓐꓴ ꓔꓯ ꓗꓳꓸ ꓗꓷ ꓟ ꓠꓬꓲ ꓕꓯ ꓬꓲ ꓪꓽ ꓔꓱꓹ ꓔ ꓗꓪ ꓐꓰ ꓕꓲ ꓚ ꓑꓯꓹ ꓑꓶ ꓗꓷ ꓟ ꓥ ꓡꓳ꓿ ꓙ-ꓑꓯ ꓗꓴꓷꓼ ꓠꓬ ꓮ-ꓩ-ꓖ-ꓠꓷ-ꓢ-ꓔꓯ ꓐꓰ ꓟꓬ-ꓟ ꓗꓴꓷꓼ ꓗꓪ ꓙꓳˍ ꓟ ꓤ ꓠꓱ ꓤ ꓐꓴ ꓐꓱ ꓶ ꓬꓲꓻ ꓙ ꓓꓴ ꓐꓴ ꓔꓯ ꓥ ꓟꓲ ꓚ ꓢꓲ ꓬꓲꓻ ꓙ ꓠꓹ ꓟ ꓪꓵꓽ ꓘꓶꓽ ꓖꓶ ꓔ ꓟ ꓔꓯ ꓬꓴ-ꓠꓲ-ꓢꓯꓸ ꓗꓪ ꓧꓳꓽ ꓪꓳꓸ ꓟꓳ ꓢꓴ ꓡꓰ ꓐꓯ ꓔ ꓡꓳ꓿ ꓟꓬ-ꓟ ꓗꓴꓷꓼ ꓗꓪ ꓮ ꓟꓶ ꓒꓬꓱꓼ ꓔꓬ ꓟ ꓫꓸ ꓙꓵˍ ꓟ ꓦꓬꓼ ꓠꓬꓲ ꓠꓬꓲꓽ ꓘꓳꓼ ꓟꓽ ꓞꓲ ꓗꓪ ꓞꓳ ꓤ ꓫꓱꓸ ꓤˍ ꓟ ꓬꓲꓻ ꓙ ꓓꓴ ꓐꓴ ꓔꓯ ꓟꓶ ꓐ ꓡ ꓠꓹ ꓟ ꓐꓱ ꓶ ꓠꓲꓹ ꓞ ꓣꓱꓽ ꓞꓹ ꓔꓬ ꓟ ꓥ ꓢꓲ ꓬꓲꓻ ꓙ ꓔꓳꓹ ꓙˍ ꓟ ꓔꓯ ꓣꓱꓽ ꓞꓹ ꓔꓬ ꓟ ꓤ ꓠꓱ ꓤ ꓮꓽ ꓙꓵ ꓠꓬ 50,000 ꓟꓽ ꓞꓲ ꓙꓳˍ ꓟ ꓔꓯ ꓬꓴ-ꓠꓲ-ꓢꓯꓸ ꓡꓰ ꓐꓯ ꓟ ꓗꓪ ꓐꓰ ꓢꓲ ꓪꓽ ꓡꓳ꓿ ꓬꓴ-ꓠꓲ-ꓢꓯꓸ ꓐꓴ ꓗꓪ ꓐꓰ ꓟꓬ-ꓟ ꓗꓴꓷꓼ ꓗꓪ ꓙꓳˍ ꓟ ꓤ ꓠꓱ ꓤ ꓐꓴ ꓔꓯ ꓬꓲꓻ ꓙ ꓔꓳꓹ ꓙ ꓐ ꓡ ꓠꓹ ꓟ ꓒꓴ ꓣꓱꓽ ꓞꓹ ꓟ ꓙꓳ ꓔꓬ ꓟ ꓡꓰ ꓐꓰ ꓬꓲ ꓪꓽ ꓐꓴ ꓔꓬ ꓗꓪ ꓞꓲ ꓬꓰ ꓠꓹ ꓟ ꓠꓬ ꓫꓸ ꓓꓴ ꓙꓳ ꓔꓬ ꓟ ꓘꓴ ꓠꓯꓸ ꓗꓪ 2022 ꓘꓳꓼ ꓘꓴ ꓗꓪ ꓠꓬ ꓤ ꓠꓱ ꓤ ꓐꓰ ꓞꓳ 800,000 ꓞꓲ ꓐꓱ ꓶ ꓬꓲꓻ ꓙ ꓔꓳꓹ ꓙ ꓐ ꓡ ꓗꓷꓳ ꓐꓰ ꓢꓲ ꓪꓽ ꓡꓳ꓿ ꓑꓴ-ꓓ-ꓳ ꓔꓲ ꓒ ꓙꓴ ꓔꓶꓸ ꓗꓪ ꓙꓳˍ ꓟ ꓤ ꓠꓱ ꓤ ꓐꓴ ꓢꓳ ꓜꓲꓼ ꓓꓴ ꓔꓯ ꓑꓴ-ꓓ-ꓳ ꓡꓳ ꓒꓱ ꓗꓳ ꓗ ꓕꓽ ꓘꓹ ꓗꓪ ꓙꓳˍ ꓟ ꓚꓵ ꓫꓬ ꓢꓴ ꓮꓯ-ꓕꓳ-ꓠꓲ ꓪꓽ ꓗꓴ ꓦꓲ ꓗꓪ 3 ꓦ ꓟ 6 ꓠꓬꓲ ꓗꓪ ꓐꓰ 11 ꓠꓬꓲ ꓗꓪ ꓞꓲ ꓢꓳ ꓜꓲꓼ ꓓꓴ ꓬꓲꓼ ꓔꓬ ꓡꓳ ꓐꓰ ꓢꓲ ꓪꓽ ꓡꓳ꓿ ꓢꓳ ꓜꓲꓼ ꓓꓴ ꓕꓱ ꓟ ꓗꓪ ꓠꓬ ꓘꓴ ꓜꓲ ꓞꓳ ꓟꓸ ꓒ ꓟꓸ ꓟ ꓐꓰ ꓠꓱꓸ ꓐꓯꓼ ꓟꓸ ꓖꓶ ꓢꓴ ꓮꓽ ꓙꓵ 11 ꓣꓳ ꓐꓰ ꓦꓳ ꓡꓲ ꓛꓬꓲ ꓦꓴ ꓗꓪ ꓧꓳꓽ ꓪꓴꓸ ꓟꓳ ꓔꓬ ꓟ ꓔꓲ ꓟ ꓐꓰ ꓟꓬꓱꓽ ꓬꓰ ꓢꓴ 11 ꓣꓳ ꓐꓴ ꓡꓰ ꓟꓸ ꓖꓶ ꓔꓬ ꓟ ꓥ ꓢꓲ ꓠꓬꓲ ꓤ ꓠꓱ ꓤ ꓐꓴ ꓪꓴ-ꓢ ꓐꓯ ꓘꓶ ꓢꓷꓸ ꓠꓹ ꓟ ꓧꓪ ꓗꓴꓸ ꓓꓵ ꓔꓬ ꓢ ꓓꓴ ꓚꓱꓹ꓾ ꓚꓵ ꓫꓬ ꓢꓴ ꓐꓴ ꓚꓱꓹ꓾ ꓞꓳ ꓡꓲ ꓪ ꓚꓱꓹ꓾ ꓗ ꓟꓲ ꓡꓲ ꓒꓲ ꓚꓱꓹ ꓐꓰ ꓟꓲ ꓠꓯ ꓟꓵꓽ ꓘꓳꓼ ꓚꓱꓹ ꓓꓳꓽ ꓟꓳꓸ ꓟꓳꓸ ꓖꓪ ꓐꓴ ꓔꓯ ꓥ ꓟꓲ ꓟꓸ ꓖꓶ ꓔꓬ ꓡꓳ ꓐꓰ ꓢꓲ ꓪꓽ ꓡꓳ꓿ ꓢꓴ ꓜꓲꓼ ꓓꓴ ꓬꓲ ꓔꓶ ꓙꓱꓽ ꓠꓬ ꓠꓻ ꓫꓵ ꓐꓰ ꓟꓵꓽ ꓘꓳꓼ ꓘꓶꓻ ꓡ ꓟ ꓦꓬꓼ ꓠꓬꓲ ꓠꓯꓸ ꓗꓪ ꓤ ꓠꓱ ꓤ ꓐꓴ ꓪꓴ-ꓢ ꓟꓸ ꓟꓲ ꓟꓸ ꓖꓶˍ ꓟ ꓐꓰ ꓶꓽ ꓤ ꓐꓰ ꓟꓶ ꓤ ꓗꓷ ꓡꓰ ꓟ ꓑꓶꓸ ꓓꓴ ꓑꓴ ꓓ ꓳ ꓔꓲ ꓒ ꓙꓴ ꓔꓶ ꓗꓪ ꓔꓬ ꓟ ꓬꓲ ꓞꓲꓼ ꓗꓴꓸ ꓘꓳꓼ ꓗꓪ ꓐꓰ ꓞꓲ ꓥꓪꓽ ꓘꓳꓼ ꓠꓬꓲꓽ ꓗꓴꓸ ꓚ ꓗꓪ ꓟ ꓤ ꓠꓱ ꓤ ꓐꓴ ꓔꓯ ꓘꓴ ꓡꓳꓽ ꓢꓲ ꓟꓸ ꓖꓶ ꓔꓬ ꓟ ꓥ ꓡꓳ꓿ ꓢꓳ ꓜꓲꓼ ꓓꓴ ꓗꓪ ꓔ ꓡ ꓢꓴ ꓤ ꓠꓱ ꓤ ꓮꓽ ꓙꓵ ꓠꓬ 134 ꓣꓳ ꓙꓳˍ ꓟ ꓥ ꓢꓲ ꓢꓳ ꓜꓲꓼ ꓓꓴ ꓬꓲꓻ ꓖꓶ ꓔꓬ ꓟ ꓓꓳꓽ ꓔꓯ ꓟꓽ ꓑꓸ ꓙꓽ ꓡꓰ ꓠꓬꓲ ꓞꓳ ꓘꓹ ꓕꓲ ꓐꓱ ꓗꓪ ꓤ ꓠꓱ ꓤ ꓐꓴ ꓟꓽ ꓞꓲ ꓡ ꓟ ꓙꓳˍ ꓢꓰꓽ ꓡꓳ ꓐꓰ ꓢꓲ ꓪꓽ ꓡꓳ꓿ ꓢꓳ ꓜꓲꓼ ꓓꓴ ꓗꓪ ꓢꓳ ꓣꓴ ꓔꓬ ꓟ ꓤ ꓠꓱ ꓤ ꓐꓴ ꓠꓬ ꓪꓽ ꓘꓴ ꓦꓲ ꓗꓪ ꓔꓬ ꓢꓲ ꓢꓳ ꓣꓴ ꓔꓬ ꓟ ꓥ ꓡꓳ꓿ ꓡꓳ ꓒꓱ ꓗꓪ ꓟ ꓟꓹ ꓟ ꓜꓴ ꓐꓴ ꓗꓪ ꓐꓰ ꓡꓲ ꓣꓳ ꓡ ꓢꓲ ꓠꓬꓲ ꓤ ꓠꓱ ꓤ ꓐꓴ ꓐꓱ ꓶ ꓚ ꓚ ꓗꓷ ꓚ ꓔꓬ ꓡꓳ꓿ ꓝꓮꓲ ꓬꓲ ꓪꓽ ꓠꓬ 3 ꓦ 12 ꓠꓬꓲ ꓠꓽ ꓦꓬꓼ ꓠꓬꓲ ꓗꓪ ꓚꓲ ꓛꓬ ꓦꓲ ꓗꓪ ꓬꓲ ꓙꓲ ꓓꓴ ꓥꓳ ꓐꓰ ꓢꓲ ꓪꓽ ꓡꓳ꓿ ꓑꓲ ꓣꓴ ꓗꓴꓷꓼ ꓘꓴ ꓗꓪ ꓟꓽ ꓢꓲ ꓡꓲ ꓟ ꓑꓶꓸ ꓓꓴ ꓛꓲ ꓙꓰ ꓢꓲ ꓬꓲꓻ ꓙ ꓡꓳ ꓔꓯ ꓗꓳꓸ ꓙ ꓙꓰ ꓠꓹ ꓟ ꓢꓯꓼ ꓕꓵꓼ ꓔꓬ ꓟ ꓟꓯꓼ ꓒ ꓞꓳ ꓣꓳ ꓠꓬ ꓗꓳ ꓗꓷ ꓟ ꓕꓲ ꓠꓽ ꓖꓴ ꓡꓰ ꓕꓯ ꓫꓵꓻ ꓟ ꓥ ꓡꓳ ꓐꓰ ꓑꓲ ꓣꓴ ꓙꓴ ꓪ ꓙꓳ ꓢꓴ ꓐꓴ ꓡꓰ 3 ꓦ 6 ꓠꓬꓲ ꓕꓯ ꓐꓯ ꓑꓶ ꓔ ꓡꓳ꓿ ꓗꓴꓷꓼ ꓘꓴ ꓗꓪ ꓙꓵꓽ ꓢꓴ ꓐꓴ ꓔꓯ ꓒꓳꓹ ꓔꓴˍ ꓟ ꓓꓳ ꓡ ꓗꓷ ꓟ ꓠꓬ ꓦ ꓐ ꓢ ꓟ ꓞꓳ ꓙꓳ ꓡꓺꓳ꓿ ꓐꓱ ꓓꓴꓽ ꓗꓪ ꓐꓱ ꓔ ꓟ ꓟꓶˍ ꓟ ꓗꓴꓷꓼ ꓙꓵꓽ ꓢꓲ ꓒ ꓡꓵ ꓑꓲ ꓓꓵ ꓣꓳ ꓡꓲ ꓗꓷ ꓟꓶ ꓠꓹ ꓟ ꓐꓰ ꓬꓲ ꓙꓵꓽ ꓪ ꓔꓯ ꓝꓸ ꓢꓲ ꓣꓴ ꓔ ꓢꓴ ꓓꓲ ꓠ ꓐꓳ ꓡꓴ ꓮ ꓔ ꓠꓬ ꓗꓴꓷꓼ ꓔꓯ ꓙꓵꓽˍ ꓟ ꓘꓪ ꓐꓰ ꓠꓽ ꓗꓷ ꓠꓹ ꓟ ꓓꓲꓽˍ ꓟ ꓒꓳꓹ ꓔꓴˍ ꓟ ꓫꓵꓽ ꓪꓴꓽ ꓒꓬꓱꓼ ꓔꓬ ꓟ ꓥ ꓢꓲ ꓑꓴ ꓠꓳ ꓟꓵꓽ ꓗꓴ ꓟꓶꓸ ꓗꓪ ꓟ ꓬꓲꓻ ꓙ ꓡꓳ ꓕꓲ ꓟ ꓗꓪ ꓗꓳꓸ ꓙꓰ ꓠꓹ ꓟ ꓢꓯꓼ ꓕꓵꓼ ꓔꓬ ꓟ ꓟꓯꓼ ꓞꓳ ꓣꓳ ꓠꓬ 3 ꓦ 5 ꓠꓬꓲ ꓕꓯ ꓒꓲꓼ ꓡꓰ ꓗꓷ ꓟ ꓥ ꓡꓳ꓿ ꓗꓴꓷꓼ ꓢꓲ ꓒ ꓑꓲ ꓓꓵ ꓣꓳ ꓔꓯ ꓐꓱ ꓓꓴꓽ ꓗꓪ ꓐꓱ ꓗꓷ ꓗꓸ ꓠꓯ ꓑꓲ ꓣꓳ ꓗꓴꓷꓼ ꓘꓴ ꓑꓴ ꓠꓳ ꓟꓵꓽ ꓐꓲ ꓕꓲ ꓪꓺꓼ ꓠꓱꓸ ꓐꓯꓼ ꓗꓪ ꓞꓳ ꓤ ꓮꓽ ꓟꓬꓹ ꓫꓵꓻ ꓗꓷ ꓟ ꓒꓳꓹ ꓔꓴˍ ꓟ ꓔꓯ ꓠꓬ ꓠꓽ ꓡꓲ ꓠꓻ ꓞꓲ ꓬꓲꓻ ꓐ ꓡ ꓗꓷ ꓟ ꓟꓽ ꓙꓳ ꓢꓰꓽ ꓐꓰ ꓢꓲ ꓪꓽ ꓡꓳ꓿ ꓠꓽ ꓠꓹ ꓢꓯꓼ ꓖꓶ ꓔꓬ ꓢꓴ ꓮꓽ ꓙꓵ ꓔꓯ ꓮꓽ ꓘꓶꓸ ꓫꓸ ꓟꓳ ꓪ꓿ ꓥꓪ ꓠꓬ ꓢꓲ ꓢꓲ ꓡꓬ ꓗꓴ ꓢꓲ ꓟꓲ ꓥ ꓡꓳ꓿